ꓧꓪ ꓧꓪ ꓥ ꓠꓽ ꓥꓪ ꓟꓵ ꓪ ꓢꓲ ꓐꓯ ꓠꓲ ꓟꓲ ꓢꓲ ꓠꓬꓲ ꓠꓽ ꓕꓲ ꓧꓪ ꓐꓯ ꓟ ꓡ꓿ ꓠꓲ ꓟꓲ ꓥꓪ ꓠꓽ ꓧꓳꓽ ꓬꓰ ꓠꓽ ꓚ ꓞꓲ ꓧꓪ ꓓꓵ ꓬꓰ ꓠꓽ ꓚ ꓞꓲ ꓥꓪ ꓬꓲ ꓓꓳ ꓐꓯ ꓙ ꓟ ꓠꓬ ꓬꓲ ꓠꓽ ꓧꓪ ꓠꓶ ꓧꓪ ꓐꓹ ꓥ ꓮ ꓪꓴꓽ ꓙꓬ ꓙꓳ ꓮ ꓪꓴꓽ ꓠꓽ ꓚ ꓞꓲ ꓧꓪ ꓓꓵ ꓬꓰ ꓠꓬ ꓮꓸ ꓫꓵ ꓬꓲ ꓙꓳ ꓐ ꓡ ꓥ꓿ ꓧꓪ ꓧꓪ ꓐꓲ ꓠꓴ ꓧꓪ ꓧꓪ ꓟꓯꓼ ꓠꓽ ꓠꓬꓲ ꓮꓸ ꓫꓵ ꓛꓳ ꓙ ꓥ꓿ ꓬꓲ ꓠꓽ ꓠꓬꓲ ꓟ ꓗꓷ ꓢ ꓡꓯ꓿ ꓠꓬꓲ ꓟ ꓢ ꓙ ꓪ ꓔꓲ ꓫꓬ ꓟ ꓠꓬ ꓬꓲ ꓐꓹ ꓐ ꓬꓲ ꓐꓹ ꓟ ꓠꓴ ꓚ ꓞꓲ ꓢꓴ ꓬꓲ ꓟꓬ ꓖ ꓧꓳꓽ ꓬꓲ ꓟꓳ ꓚ ꓪ ꓙꓰ ꓗꓴ ꓠꓬꓲ ꓠꓬ ꓟꓬ ꓖ ꓠꓲ ꓞꓲ ꓪꓰ ꓡ ꓔ ꓮ ꓞꓯ ꓐꓲ ꓠꓽ ꓐꓳ ꓡꓳ꓿ ꓥꓳ ꓠꓴ ꓠꓬꓲ ꓑꓳꓹ ꓛꓳ ꓙ ꓟ ꓬꓰ ꓮ ꓕꓲ ꓟ ꓝꓴ ꓝꓴ ꓠꓬꓲ ꓟ ꓢ ꓬꓲ ꓑꓳꓹ ꓛꓳ ꓙ ꓥꓳ꓿ ꓬꓲ ꓠꓽ ꓕꓳ ꓟ ꓮ ꓡꓲ ꓔꓳ ꓝꓴ ꓠꓶ ꓪ꓿ ꓕꓲ ꓟ ꓬꓰ ꓥꓪ ꓠꓹ ꓑꓰꓽ ꓟ ꓥꓯ ꓬꓲ ꓠꓽ ꓪꓰ ꓡ ꓔ ꓑꓯ ꓢꓯꓼ ꓐꓲ ꓕꓲ ꓟ ꓬꓰ ꓬꓲ ꓠꓽ ꓟ ꓬꓰ ꓪꓰ ꓡ ꓐꓯ ꓡꓳ꓿ ꓮ ꓔꓳ ꓚꓴ ꓠꓶ ꓩꓴ ꓡ ꓐꓯ ꓠꓬ ꓡ ꓞꓳ ꓬꓲ ꓠꓽ ꓬꓲ ꓢꓲ ꓚꓴ ꓠꓶ ꓩꓴ ꓡ ꓐꓳ ꓡꓳ꓿ ꓕꓯ ꓬꓲ ꓐꓰ ꓠꓽ ꓝꓲ ꓚꓴ ꓠꓶ ꓥꓯ ꓕꓲ ꓟ ꓬꓰ ꓣꓳ ꓬꓲ ꓢ ꓓꓴ ꓬꓲ ꓧꓳ ꓡꓯ ꓟ ꓣꓱꓽ ꓟ ꓠꓶ ꓓ ꓥꓳ꓿ ꓕꓯ ꓣꓳ ꓕꓳ ꓬꓰ ꓠꓹ ꓟ ꓟꓽ ꓢ ꓬꓰ ꓕꓲ ꓟ ꓟꓽ ꓣꓱꓽ ꓠꓬ ꓠꓶ ꓓ ꓐꓳ ꓡꓳ ꓥꓯ꓿ ꓕꓯ ꓠꓬ ꓔꓲ ꓕꓲ ꓜꓲꓽ ꓟ ꓬꓰ ꓥꓯ ꓤ ꓠꓱ ꓟ ꓬꓰ ꓤ ꓟꓶ ꓬꓰ ꓟ ꓡ ꓚꓴ ꓠꓶ ꓓ ꓐꓳ ꓡꓳ꓿ ꓕꓲ ꓟ ꓬꓰ ꓬꓲ ꓠꓽ ꓕꓲ ꓟ ꓬꓰ ꓟꓽ ꓗꓰ ꓠꓬ ꓡꓲ ꓗ ꓐꓰ ꓠꓬ ꓬꓲ ꓗꓳ ꓓꓵ ꓟ ꓬꓰ ꓢꓲ ꓢꓲ ꓗ ꓐꓳ ꓡꓳ꓿ ꓟꓲ ꓢꓲ ꓟ ꓢꓲ ꓢꓲ ꓗ ꓐꓳ ꓡꓳ꓿ ꓜꓽ ꓡꓰ ꓗꓷ ꓟꓽ ꓜꓽ ꓐꓳ ꓡꓳ꓿ ꓬꓲ ꓧꓲ ꓘꓪ ꓐꓳ ꓡꓳ꓿ ꓒꓲ ꓒꓲ ꓐꓳ ꓡꓳ꓿ ꓕꓯ ꓪꓴꓽ ꓧꓶ ꓐꓳ ꓡꓳ꓿ ꓕꓲ ꓟ ꓬꓰ ꓬꓲ ꓠꓽ ꓕꓲ ꓟ ꓬꓰ ꓟꓽ ꓧꓹ ꓬꓲ ꓠꓬ ꓬꓲ ꓠꓽ ꓕꓲ ꓟ ꓬꓰ ꓤ ꓠꓱ ꓡꓯ ꓬꓲ ꓗꓳ ꓓꓵ ꓡ ꓚꓬꓹ ꓐꓳ ꓡꓳ꓿ ꓕꓯ ꓬꓲ ꓕꓲ ꓪꓴꓽ ꓟꓽ ꓪꓴꓽ ꓡ ꓠꓬ ꓖꓳ ꓟ ꓬꓲ ꓗ ꓢꓶꓽ ꓟ ꓗꓳ ꓗꓳ ꓗꓰ ꓠꓹ ꓐꓳ ꓡꓳ꓿ ꓕꓯ ꓐꓯ ꓠꓬ ꓟ ꓡꓯ ꓗ ꓢꓶꓽ ꓗꓰ ꓠꓹ ꓐꓳ ꓡꓳ꓿ ꓮ ꓕꓯ ꓡꓳ ꓞꓳ ꓪꓰ ꓡ ꓔ ꓑ ꓢꓯꓼ ꓐꓲ ꓟꓽ ꓗꓰ ꓟ ꓮ ꓡꓲ ꓬꓰ ꓪ꓿ ꓪꓴꓸ ꓢꓰꓽ ꓕꓲ ꓟ ꓠꓬ ꓬꓲ ꓠꓯ ꓞꓲꓼ ꓙꓳ ꓥꓳ꓿ ꓬꓲ ꓠꓽ ꓕꓲ ꓟ ꓟꓽ ꓗꓷ ꓡꓰ ꓟ ꓙꓳ ꓢ ꓧꓪ ꓗꓹ ꓪ꓿ ꓒ ꓪꓴꓸ ꓕꓲ ꓧꓪ ꓟ ꓠꓬ ꓒ ꓢꓲ ꓟꓶ ꓡꓰ ꓕꓯ ꓗꓹ꓾ ꓠꓬꓲ ꓧꓪ ꓕꓲ ꓧꓪ ꓟ ꓠꓬ ꓮ ꓐ ꓕꓲ ꓟ ꓚꓴ ꓡꓰ ꓕꓯ ꓗꓹ꓾ ꓢ ꓧꓪ ꓕꓲ ꓧꓪ ꓟ ꓠꓬ ꓮ ꓐ ꓞꓳ ꓟ ꓚꓴ ꓡꓰ ꓗꓹ꓿ ꓗꓹ ꓗꓹ ꓠꓬ ꓟꓬ ꓖ ꓗꓴ ꓓꓰ ꓮ ꓔꓲ ꓔꓲ ꓞꓳ ꓖꓶ ꓢ ꓚꓴ ꓟꓳ ꓡꓲ ꓚꓴ ꓟꓳ ꓐꓯ ꓬꓲ ꓓꓻ ꓬꓲ ꓓꓰ ꓡꓰ ꓗꓪ ꓖꓶ 24 ꓚꓴ ꓟꓳ ꓟꓽ ꓑꓯ ꓡꓰ꓿ ꓧꓹ ꓥꓳ ꓕꓲ ꓥꓯ ꓐꓳ ꓔꓯ ꓢꓲ ꓧꓪ ꓙꓰ ꓬꓲ ꓠꓬꓲ ꓢꓲ ꓠꓬꓲ ꓠꓲ ꓟ ꓐꓯ ꓟꓸ ꓬꓰ ꓬꓰ ꓡꓰ ꓕꓽ ꓙꓳ ꓐꓯ ꓪ ꓢꓰꓽ ꓟꓲ ꓗꓹ ꓐꓯ ꓟꓬ ꓖ ꓬꓲ ꓗꓴ ꓓꓰ ꓧꓹ ꓟꓳ ꓟ ꓬꓲ ꓠꓽ ꓕꓲ ꓟ ꓟꓽ ꓗꓷ ꓚꓰ ꓐꓯ ꓒ ꓟꓽ ꓗꓹ ꓠꓬ ꓬꓲ ꓠꓽ ꓕꓲ ꓟ ꓑ ꓗꓷ ꓐꓯ ꓠꓬ ꓫꓬ ꓟ ꓖꓶ ꓟꓽ ꓗꓷ ꓗꓹ ꓫꓬ ꓠꓬ ꓪ ꓢꓰꓽ ꓠꓲ ꓟ ꓗꓹ ꓠꓬ ꓧꓹ ꓥꓳ ꓬꓲ ꓠꓽ ꓕꓲ ꓟ ꓟꓽ ꓠꓷꓹ ꓬꓲ ꓢ꓿ ꓟꓳꓻ ꓥ ꓪ ꓢꓰꓽ ꓠꓲ ꓟ ꓠꓬꓲ ꓟ ꓪꓴꓸ ꓓꓵ ꓗꓷ ꓪ ꓠꓽ ꓤ ꓠꓱ ꓟꓽ ꓠ ꓕꓽ ꓟꓲ ꓓꓰ ꓥ꓿ ꓬꓲ ꓝꓲ ꓒ ꓑꓯ ꓡ ꓙꓰ ꓗꓹ ꓪ ꓬꓰ ꓡꓯ ꓮ ꓕꓯ ꓬꓰ ꓟꓽ ꓠ ꓕꓲ ꓡ ꓪ ꓥ ꓔꓳ ꓪ ꓪ ꓟꓳ ꓪ꓿